Three, two. ᐅᓪᓗᒃᑯᑦ, Lucy ᑐᓗᒑᕐᔫᕗᖓ, ᑕᕝᕘᓇ ᐅᕙᒍᒃᑯᑦ ᓴᖅᑭᔮᖅᑐᒍᑦ, ᓴᖅᑭᔮᒃᑲᐅᑎᒋᓪᓗᑕ. ᐋᕈᓛᖅ ᑕᐃᒪ ᑐᙵᓱᒃᑎᓕᕐᒥᔭᕋ, ᐃᒡᓗᓕᖕᒦᑎᓪᓗᑕ, ᐃᒡᓗᓕᖕᒦᖃᑕᐅᔪᓐᓇᕋᕕᑦ ᐊᓕᐊᓇᐃᑦ. ᐄ, ᐃᓛ ᐊᖏᕐᕋᕆᒃᑲᓗ, ᐃᕐᖑᑕᒃᑲᓗ ᐸᓂᒃᑲᓗ ᑕᑯᔪᓐᓇᕋᒃᑭᑦ ᐃᓚᒃᑲᓗ ᑖᒃᑯᐊ ᑕᒪᒻᒥ, ᑕᒫᓃᑦᑐᐊᐱᐅᒻᒪᑕ. ᑕᐃᒪ ᐅᕕᓂᕈᐃᑦ ᑖᓐᓇ Baffinland-ᓚᓯᒪᔪᖅ. ᐄ. ᑐᓄᐊᓐ ᑕᕝᕙᓂ ᑎᑎᕋᕐᕕᖕᒦᓪᓗᑕ ᖃᓂᒋᔮᓂ. ᑕᐃᒃᑯᐊ ᐊᐱᖅᑯᑎᒋᔪᒪᔭᒃᑲ ᐱᕙᓪᓕᐊᔪᒃᑯᑦ ᐅᖃᐅᓯᐅᖅᑲᐅᒻᒥᔪᑦ. ᐅᓪᓗᒥ ᓯᕗᓪᓕᖅᐹᖑᒻᒪᑦ ᑕᐃᒃᑯᐊ Land Guardians ᐃᖅᑲᖅᑐᖅᑕᐅᑎᓪᓗᒋᑦ. ᐄ, ᐃᓛ, ᐄ, ᑕᒪᓐᓇ ᒪᓕᓗᐊᒻᒪᕆᐊᓗᙱᑕᕋᓕ ᑖᓐᓇ ᐱᔾᔪᑎᒋᓪᓗᒍ, ᐅᖃᐅᑎᓯᒪᑦᑎᐊᕋᓗᐊᕋᑦᑎᒍ ᑖᒃᑯᐊ ᐃᖅᑲᖅᑐᐃᕕᖕᒧᐊᖅᑎᑦᑎᓇᓱᓚᐅᖅᑐᐃᑦ. ᐃᓛ ᐃᖅᑲᖅᑐᐃᕕᖕᒧᐊᖅᑎᑦᑎᓇᓱᒃᑐᑦ. ᑕᑉᐱᑯᖓ ᒥᑦᑕᕐᕕᖕᒧᐊᖃᑦᑕᙱᓪᓚᑐᐊᕈᓯ ᑕᕝᕙ ᑖᓐᓇ ᐃᖅᑲᖅᑐᐃᓂᖅ ᐲᖅᑎᑦᑐᓐᓇᑦᑎᐊᖅᑕᕗᑦ. ᐊᑭᓕᖅᑎᖁᙱᑦᑎᐊᕋᑦᑎᒍ ᑖᒃᑯᐊ ᐃᓅᖃᑎᕗᑦ ᓲᖃᐃᒻᒪ ᐊᖑᓇᓱᒃᑎᐅᓪᓗᑎᒡᓗ ᐊᑭᓕᓗᐊᕆᐊᖃᙱᒻᒪᑕ ᑕᒪᒃᑯᓄᖓ ᑕᐃᒪᓐᓇᐃᓕᐅᖅᑐᑦ. ᐄ. ᖃᓄᕐᓕ ᐃᓅᓪᓗᑎᒃ ᓇᖕᒥᓂᖅ ᐃᒡᓗᓕᖕᒥᐅᑕᒃᓴᔭᐅᓪᓗᑎᒃ ᐃᑉᐸᒃᓴᖅ ᒪᓃᑦᑐᒦᓚᐅᖅᖢᑕ. ᐊᐅᐸᓗᒃᑐᒥᓪᓗ ᐊᓈᓇᒃᑯᑦᑕ, ᐊᑖᑕᒃᑯᕗᑦ ᓄᓈᓂ. ᑕᒪᓐᓇ ᓄᓇᐅᑉ ᐃᓚᒋᖕᒪᔾᔪᖅ ᖃᓄᖅ ᐃᒃᐱᒋᕕᑦ ᓇᖕᒥᓂᖅ? ᓲᖃᐃᒻᒪ ᐃᓅᒐᒪ ᑕᐃᒪᓐᓇᑦᑎᐊᖅᑕᕕᑦ ᐃᓕᒃᑑᔪᒃᓴᐅᔪᖅ ᐃᒃᐱᒋᑦᑎᐊᖅᑕᕋ. ᑕᒪᓐᓇ ᓄᓇᕗᑦ ᓲᕐᓗ ᐊᓯᖃᙱᒻᒪᑦ. ᓂᕿᑖᕐᕕᒋᕙᒃᖢᑎᒍᓪᓗ, ᓄᓇᖃᕐᕕᒋᕙᒃᖢᑎᒍᓪᓗ, ᑕᐃᒪᙵᓕᒫᖅ, ᑕᐅᕙᙵᓕᒫᖅ, ᑕᐅᕙᙵᓕᒫᖅ, ᑕᐃᒪᓐᓇᐃᒻᒪᑦ, ᑕᒪᓐᓇᑦᑕᐅᖅ ᓯᖁᙱᒻᒥᔭᕋ. ᑕᐃᒪᓐᓇ ᑕᕝᕙ ᓄᓇᑖᕋᓱᒃᑎᓪᓗᑕ, ᐊᐃᕕᔨᐅᑎᓪᓗᖓ ᑕᐃᑲᓂ, ᑕᒪᓐᓇ ᐅᖃᐅᓯᕆᕐᔪᐊᖅᐸᓚᐅᕋᑦᑎᒍ, ᐃᓅᒐᑦᑕ ᓲᖃᐃᒻᒪ, ᐊᓐᓂᕆᒐᑦᑎᒍ. ᐄ, ᑕᐃᒪᓐᓇ ᑕᕝᕙ ᓲᕐᓗ ᓄᓇᑖᕈᑎᒃᑯᑦ ᑕᒪᓐᓇ ᓄᓇᕗᓪᓗ ᓂᕐᔪᑎᕗᓪᓗ ᐸᐸᑕᐅᑦᑎᐊᖁᓪᓗᒍ, ᐊᖏᕈᑎᒃᑯᑦ ᑕᐃᒪ ᑕᐃᑰᓇ ᒪᓕᒐᕐᔪᐊᑦ, ᒪᓕᒋᐊᖃᖅᑐᐃᑦ, ᐅᔭᕋᖕᓂᐊᖅᑐᖃᕐᓂᐊᖅᐸᑦ, ᐅᖅᓱᐊᓗᖕᓂᐊᖅᑐᖃᕐᓂᐊᖅᐸᑦ, ᑭᓯᐊᓂ ᑖᔅᓱᒥᖓ ᒪᓕᒡᓗᑎᒃ, ᑕᒪᓐᓇ ᓄᓇᕗᓪᓗ ᓂᕐᔪᑎᕗᓪᓗ ᓱᕋᖅᑕᐅᖁᙱᓪᓗᒍ. ᑖᒃᑯᐊ ᖃᓄᒃᑲᓐᓂᖅ ᐃᑲᔪᖅᑐᐃᓇᔭᖅᐱᑦ ᓄᖅᑲᖅᑕᐅᖁᔨᓂᐅᑉ ᐊᓯᐊᓂᒃ ᐊᓂᒍᖅᐸᓪᓘᓐᓃᑦ ᑖᓐᓇ ᐃᖅᑲᖅᑐᖅᑕᐅᔪᑦ ᓴᒃᑯᓐᓂᐊᖅᐸᔾᔪᒃ? ᐄ, ᐊᖏᖅᐳᖓ ᒥᕝᕕᒃᑰᖃᑦᑕᔾᔮᙱᓚᒍᑦ ᖃᓄᐃᓕᐅᕐᓂᐊᖅᐱᓯ ᑭᖑᓂᐊᒍᑦ? ᐄ, ᑕᒪᓐᓇ ᓲᖃᐃᒻᒪ ᑕᐃᒪᙵᓕᒫᖅ ᓄᓇᓖᑦ ᑖᒃᑯᐊ ᖃᓂᓛᖑᔪᐃᑦ ᐅᖃᓪᓚᖃᑎᒌᓐᓇᖃᑦᑕᕋᑦᑎᒍ ᖃᓄᖅᑑᒃᑲᓐᓂᕈᓐᓇᕐᒪᖔᑦᑕ, ᖃᓄᐃᓕᐅᒃᑲᓐᓂᖁᔭᐅᕕᑕ, ᓇᐅᒃᑯᑦ ᐱᓕᕆᓗᐊᕆᐊᖃᙱᑉᐱᑕ ᒪᔾᔭᐅᖕᒪᑕ. ᑖᒃᑯᐊ ᓄᓇᓖᑦ ᑐᓴᐅᒪᑏᓐᓇᖅᑕᕗᑦ ᑕᐃᒪᙵᓕᒫᖅ ᐅᐸᒃᑲᑕᐃᓐᓇᕋᑦᑎᒍ ᑖᒃᑯᐊ ᒥᑦᑎᒪᑕᓕᖕᒥᐅᑦ ᖃᓂᓛᖑᖕᒪᑕ. ᑖᒃᑯᐊᓗ ᓄᓇᓖᑦ ᐊᓯᖏᑦ ᐳᓚᕋᖅᐸᒃᑭᓪᓗᑎᒍᑦ. ᑕᐃᒪᓐᓇ, ᑕᒪᓐᓇᓕ ᑕᒡᕙ ᓲᕐᓗ ᐅᖃᐅᑎᑦᑎᐊᖅᓯᒪᔭᕗᑦ ᐃᓛ ᓇᐅᒃ ᐃᖅᑲᖅᑐᐃᕕᒃᑰᕈᒪᙱᓐᓇᑦᑕᓕᐅᒍᓗᐊᖅ. ᐊᑭᑐᔪᐊᓘᓂᐊᕐᒥᖕᒪᑦ. ᐄ. ᑖᒃᑯᐊ ᐊᖑᓇᓱᒃᑎᓪᓗ ᓇᓗᓇᙱᑦᑐᖅ ᐃᖅᑲᖅᑐᐃᕕᖕᒦᒃᓲᔭᓕᕈᑎᒃ, ᐊᑭᓕᕈᑎᒃᓴᖃᕋᔭᙱᒻᒪᑕ, ᑕᒪᓐᓇ ᐱᔾᔪᑎᒋᓪᓗᒍ ᑕᐃᒪ, ᓲᕐᓗ ᑖᓐᓇ ᐃᖅᑲᖅᑐᐃᕕᒃᑰᕐᓂᖅ, ᓄᖅᑲᖁᑐᐃᓐᓇᖅᑎᐊᓪᓚᕆᒃᑕᕗᑦ, ᑲᔪᓯᖁᙱᑕᕗᑦ ᐃᓄᐃᑦ ᑖᒃᑯᐊ ᐃᓱᒪᒋᓪᓗᑎᒍᑦ. ᐃᒪᓐᓇ ᐊᑭᕋᕆᐊᓘᓪᓗᒋᑦ ᐱᙱᓐᓇᑦᑕ ᑭᓯᐊᓂ ᒪᓕᒐᕐᒥᒃ ᓱᕋᐃᓚᐅᕐᒪᑕ, ᑲᓇᑕᓕᒫᒥ ᒥᑦᑕᕐᕕᐅᑉ ᐃᓗᐊᓃᑦᑐᖃᕆᐊᖃᙱᒻᒪᑦ, ᑲᓇᑕᐅᑉ ᒪᓕᒐᕆᖕᒪᒍ. ᐄ. ᑕᒪᓐᓇ ᑕᕝᕙ ᐱᔾᔪᑎᒋᓪᓗᒍ. ᑕᐃᒪᓐᓇᐃᒃᑲᓐᓂᑐᓐᓇᔾᔮᙱᑉᐸᑕ ᑕᐃᒪ ᐃᖅᑲᖅᑐᐃᕕᒃᑰᕐᓂᖅ ᑕᒪᓐᓇ ᐲᕈᒪᓇᔭᖅᑕ. ᑕᕝᕙᓕ ᐅᓇ ᐊᓯᐊᒍᑦ, ᑮᓇᐅᔭᐃᑦ ᐊᓯᐅᔨᔭᐅᓚᐅᖅᑐᑦ ᑖᓐᓇ ᐃᖅᑲᖅᑐᐃᒐᒃᓴᒃᑰᕐᓂᐊᕆᕙ? ᐅᖃᖅᑲᐅᑎᓪᓗᖓ ᐃᓛ ᑕᐃᒪ ᐊᖏᕈᓐᓇᓪᓚᑐᐊᖅᐸᑕᓕ ᑕᒪᓐᓇ ᐃᓱᒪᒋᔪᓐᓃᒃᑲᐅᑎᒋᓂᐊᖅᑕᕗᑦ ᑕᒪᕐᒥᓕᒫᖅ. ᐊᖏᙱᑉᐸᑕᓕ ᖃᓅᓂᐊᖅᐱᓯ? ᐊᐃᑦᑖᓚᑐᐃᓐᓇᕋᔭᕋᓗᐊᖅᑐᒍᑦ ᑭᓯᐊᓂ ᐃᖅᑲᖅᑐᐃᕕᐅᒻᒪᑦ, ᐃᖅᑲᖅᑐᐃᕕᒃ ᐃᓕᖅᑯᓯᖃᐅᔭᕐᒪᑕ ᑖᓐᓇ ᑭᓯᐊᓂ ᑲᔪᓯᓗᓂ, ᐲᑐᐃᓐᓇᕈᓐᓇᙱᒻᒪᑦ, ᑲᔪᓯᓗᓂ ᑭᓯᐊᓂ, ᐊᐃᑦᑖᓚᑐᐃᓐᓇᕋᔭᕋᓗᐊᖅᑐᒍᑦ, ᐊᑭᓖᑎᖁᙱᓐᓇᑦᑎᒍᑦ, ᐃᓅᖕᒪᑕ, ᐊᖑᓇᓱᒃᑎᐅᓪᓗᑎᒡᓗ. ᑮᓇᐅᔭᖓ ᐊᑎᑦᑎᐊᕈᓐᓇᕐᓂᖅᓴᐅᓇᔭᕐᒪᑕ ᐊᖑᓇᓲᑎᒥᓄᑦ, ᐊᖑᓇᓱᒋᐊᕐᓂᐊᕐᓗᑎᒃ, ᐊᑭᓖᖁᙱᑦᑎᐊᕋᑦᑎᒍᑦ, ᐃᒪᓐᓇ ᐅᖃᐅᔾᔪᖅᓯᒪᓕᖅᓴᕋᓗᐊᕗᑦ ᑖᒃᑯᐊ ᑕᓪᓕᒪᐅᔪᐃᑦ ᒥᑦᑎᒪᑕᓕᖕᒥᐅᓪᓗ ᐃᒃᐱᐊᕐᔪᖕᒥ. ᐊᑭᓖᖁᔭᙱᒃᑯᔅᓯ ᖃᓄᐃᒻᒪᓪᓕ ᐃᖅᑲᖅᑐᐃᕕᖕᒧᐊᖅᐱᓯᐅᒃ? ᑕᐃᒃᑯᐊ ᐃᖅᑲᖅᑐᐃᕕᖕᒧᐊᓚᐅᖅᑯᐊᒍᑦ ᓯᕗᓪᓕᖅᐹᒥ ᐱᔾᔪᑎᒋᓪᓗᒍ ᒥᑦᑕᕐᕕᖕᒦᒋᐊᖃᙱᒻᒪᑕ, ᒥᑦᑕᕐᕕᖕᒦᒋᐊᖃᓚᐅᙱᒻᒪᑕ. ᑖᓐᓇ ᒪᓕᒐᕐᓂᒃ ᑲᓇᑕᐅᑉ ᒪᓕᒐᖓᓂᒃ ᓱᕋᐃᒻᒪᑦ. ᐄ. ᑕᐃᒪᓐᓇᐃᒻᒪᑦ ᑕᕝᕙ ᐅᖃᖅᓯᒪᔪᒍᑦ, ᑖᓐᓇ ᐃᖅᑲᖅᑐᐃᕕᖕᒧᐊᕈᑎᒋᓯᒪᔪᒍᑦ, ᐲᑲᐅᑎᒋᔪᓐᓇᕐᒥᔪᒍᑦ, ᐊᖏᑐᐊᕈᔅᓯ, ᑕᐃᑯᖓ ᒥᑦᑕᕐᕕᖕᒧᐊᒃᑲᓐᓂᔾᔮᙱᑦᑐᓯᓚᓯᒪᒍᑎᒋ. ᑕᐃᒪᓐᓇᑐᐃᓐᓇᖅ ᑕᕝᕙ. ᐃᒪᓐᓇ ᑎᒍᔭᐅᖁᙱᓪᓗᑎᒍᑦ, ᑕᐃᑯᙵᒃᑲᓐᓂᑐᐊᖅᐸᑕ ᐸᓖᓯᓂᒃ ᑎᒍᔭᐅᓇᔭᕐᒪᑕ, ᓲᖃᐃᒻᒪ ᑲᓇᑕᐅᑉ ᒪᓕᒐᖓᓂᒃ ᓱᕋᐃᔪᑦ. ᑭᓇᑐᐃᓐᓇᖅ ᑲᓇᑕᐅᑉ ᒪᓕᒐᖓᓂᒃ ᓱᕋᐃᔪᑦ ᑎᒍᔭᐅᓲᖑᒻᒪᑕ. ᑕᐃᒪᓐᓇᐃᖁᔨᙱᑦᑎᐊᕋᓗᐊᕐᒥᒐᑦᑕ ᐃᓅᖃᑎᒋᖕᒥᒐᑦᑎᒍ. ᖃᓄᐃᒻᒪᓪᓕᑭᐊᖓᐃ ᑕᐃᒪᐃᒃᑲᓗᐊᖅᑎᓪᓗᒍ ᐊᖅᑯᑎᒃᑰᓚᐅᙱᑉᐸᑦ? ᑕᕝᕙᓂ ᐃᒡᓗᕐᔪᐊᖅ ᖃᓂᒋᔮᓃᙶᕋᔭᖅᐸᑦ ᖃᓄᐃᓕᖓᓇᔭᖅᐸᓕᑭᐊᖅ ᑖᓐᓇ? ᐋᒪ ᖃᐅᔨᒪᙱᑦᑎᐊᖁᖓ ᑕᐃᒪᓐᓇᐃᓚᐅᙱᒻᒪᑕᓗ. ᐃᒪᓐᓇ ᐃᓱᒪᑐᐃᓐᓇᕐᓗᖓ ᐅᖃᕈᓐᓇᙱᒻᒥᒐᒪ. ᖃᐅᔨᒪᙱᑦᑎᐊᕋᔭᖅᐸᕋ. ᑖᒃᑯᐊᓕ ᐊᐱᖅᑯᑎᒋᔭᒃᑲ ᐱᐊᓂᒃᐸᓪᓕᐊᓕᖅᑎᓪᓗᒋᑦ, ᐊᐱᕆᔪᒪᓵᖅᑐᖓ ᑖᓐᓇ ᖃᓄᖏᓐᓇ? ᑭᓱᐃᓐᓇ? ᖃᓄᐃᒻᒪᓪᓕᑭᐊᖓᐃ ᑕᐃᑯᙵᖅᖢᑎᒃ ᑭᓯᐊᓂ ᓈᓚᓕᑕᐃᓐᓇᓚᐅᖅᐸᑦ Baffinland-ᑯᑦ? ᐃᓄᐃᑦ ᑐᓴᖅᑕᐅᔪᒪᔪᑦ ᐃᓚᖏᑦ ᐃᑲᔪᖅᑐᖅᑐᑦ, ᐃᓚᖏᓪᓗ ᐃᑲᔪᖅᑐᐃᙱᑦᑑᒐᓗᐊᑦ ᑐᓴᖅᑕᐅᖅᑰᔨᒋᖃᑦᑕᓚᐅᙱᒻᒪᑕ, ᑕᐃᒪᓐᓇ ᐱᔾᔪᑎᒋᓪᓗᒍ ᑕᐃᑯᙵᓕᓚᐅᕐᒪᑕ ᖃᓄᐃᒻᒪᓪᓕ? ᐃᓛ, ᑖᓐᓇ ᑐᑭᓯᐅᒪᓗᐊᒻᒪᕆᐊᓐᓄᙱᑕᕋᓗᐊᕋ. ᑭᓯᐊᓂ ᐅᖃᖅᑲᐅᑎᓪᓗᖓ ᑖᒃᑯᐊ ᓄᓇᓖᑦ ᑕᐃᒪᙵᓕᒫᑦ ᐅᐸᐃᓐᓇᕋᑦᑎᒍ ᒥᑦᑎᒪᑕᓕᖕᒧᐊᖅᓯᒪᕗᖓ ᖃᔅᓰᒻᒪᕆᒃᖢᖓᑭᐊᖅ. ᖃᓄᖅᑑᖁᔭᐅᕌᖓᑦᑕ ᑕᕝᕙ ᒪᓕᒐᓱᑉᐸᒃᑕᕗᑦ ᖃᓄᖅᑑᖁᔭᐅᒑᖓᑦᑕ ᓲᕐᓗ ᐊᐅᔭᖅᑕᐃᒪ ᓯᑯᓯᐅᖁᔭᐅᙱᒻᒪᑕ, ᓯᑯᓯᐅᖅᑎᖁᑎᕗᑦ ᑕᕝᕙ ᐃᒡᓗᓕᖕᒦᑉᐳᑦ ᒫᓂ ᐊᑐᔾᔮᙱᒻᒪᑦ ᑕᑉᐹᓂ. ᑕᒪᔾᔭ ᒪᓕᖁᔭᐅᔪᑦ ᒪᓕᖃᑦᑕᖅᓯᒪᔭᕗᑦ. ᐊᒻᒪᓗ ᐅᖃᐅᑎᓐᓇᖅᑕᕗᑦ ᑕᐃᒪᙵᓕᒫᑦ ᖃᐅᔨᓴᖁᔭᐅᖏᓐᓇᕋᑦᑕ ᑕᒪᓐᓇ ᐳᔪᕐᓗᒃ ᖃᐅᔨᓴᖃᑦᑕᖅᓯᒪᐃᓐᓇᖅᑕᕗᑦ ᐊᒻᒪ ᖃᓄᖅᑑᕈᑎᒃᓴᓂᒃ ᑕᐃᒪ ᑲᑎᒪᔨᕋᓛᖃᕐᒥᒐᑦᑕ ᑕᓪᓕᒪᓂᙶᖅᑐᓂᒃ ᑖᒃᑯᓇᖓ ᓄᓇᓕᖕᓂᒃ ᑕᒪᓐᓇ ᐳᔪᕐᓗᒃ ᖃᓄᐃᓕᐅᖅᑕᐅᒋᐊᖃᕐᓂᖓᓂᒃ ᐋᖅᑭᒃᓱᐃᖕᒪᑕ ᑕᐃᒪ ᒫᓐᓇ ᑕᐃᒪ ᓴᖅᑭᑕᐅᓂᐊᓕᖅᑐᖅ ᖃᓄᖅᑑᖁᔭᐅᓂᑦᑎᓐᓂᒃ ᑕᒪᓐᓇ ᐳᔪᕐᓗᒃ ᐱᔾᔪᑎᒋᓪᓗᒍ ᑖᔅᓱᒥᖓ ᓂᕆᐅᑐᐃᓐᓇᑦᑎᐊᖅᐳᒍᑦ, ᑖᒃᑯᐊ ᓄᓇᓕᖕᓂᙶᖅᑐᑦ ᑕᓪᓕᒪᑦ ᐅᖃᐅᔾᔪᐃᔨᒋᓂᐊᕋᑦᑎᒍ ᑕᒪᑐᒧᖓ ᒥᒃᓵᓄᑦ. ᑖᓐᓇ ᐊᐅᐸᔪᒃᑐᖅ ᖃᐅᔨᓴᖅᑕᐅᓚᐅᖅᐸᑦ ᑕᐃᒪ ᐊᓂᐅᕙᓕᖕᒦᑦᑐᖅ ᑕᕝᕙᓂ ᕿᑭᖅᑕᑦᑕ ᐃᓗᐊᓂ. ᐊᕐᕌᓂ ᐊᐅᐸᖅᑐᖅᑕᖃᓚᐅᕐᒪᑦ, ᐊᕐᕌᒍᓕᒫᖅ. ᐊᓱᑦᑕᐅᖅ. ᐃᓛ ᑕᒪᓐᓇᓕ ᐳᔪᖅ ᑕᒪᐅᖓᓗᐊᕌᓗᒃ ᑎᑭᑦᑐᒃᓴᐅᙱᑦᑐᖅ ᑭᓱᒧᒃᑭᐊᖅ ᐊᐅᐸᔪᒃᖢᓪᓚᕐᓂᖅᐸᑦ. ᑕᒪᓐᓇᓕ ᐃᓛ ᐳᔪᖅ ᓲᕐᓗ ᒪᓐᓇ ᐊᖅᑯᑎᕗᑦ ᐳᔫᖃᑦᑕᕐᒪᑦ ᐊᐅᔭᓕᒫᖅ ᓄᓇᓕᓕᒫᓂ. ᐊᒻᒪ ᑕᑉᐸᙵᑦᑕᐅᖅ ᑕᐃᒪᓐᓇ ᐊᐅᔭᒃᑯᑦ ᐳᔫᖃᑦᑕᕐᒥᖕᒪᑦ ᐊᐅᐸᔪᒃᑑᓪᓗᓂᓕ ᑭᓯᐊᓂ. ᑭᓯᐊᓂ ᖃᐅᔨᓴᖅᑕᐅᓯᒪᔪᖅ ᑕᒪᓐᓇ ᐊᐅᐸᔪᒃᑐᖅ. ᐃᒪᓐᓇ ᑐᖁᓐᓇᙱᑦᑐᖅ. ᓴᕕᕋᔭᒃᓴᐅᖕᒪᑦ. ᐃᒪᓐᓇ ᑐᖁᓐᓇᖅᑐᒥᒃ ᐱᑕᖃᙱᒻᒪᑦ. ᓴᕕᕋᔭᒃᓴᐅᖕᒪᑦ. Iron, ᓲᕐᓗ ᓴᕕᕋᔭᒃᓴᖃᑦᑎᐊᕐᓗᑕᒎᖅ ᐃᓅᑦᑎᐊᕈᓐᓇᕐᒥᒐᑦᑕ ᐅᕙᒍᑦ ᑎᒥᑦᑎᒍᑦ. ᐃᒪᓐᓇ, ᐄ. ᑕᒪᓐᓇ ᐅᖃᐅᓯᐅᖑᔭᖅᐸᖕᒪᑦ. ᑕᒪᓐᓇ ᑕᐃᒪᓐᓇᐃᑦᑐᐸᓗᑐᐃᓐᓇᐅᖕᒪᑦ. ᑕᐃᒪᓐᓇᐃᓐᓂᖓᓄᑦ ᐱᔾᔪᑎᒋᓪᓗᒍ ᑕᐃᒪ, ᑕᐃᒪᓐᓇ ᑕᐃᒪ ᐳᔫᖃᑦᑕᖁᓗᐊᕈᓐᓃᖅᖢᑎᒍᑦ, ᓄᓇᓯᐅᑎᑯᑖᒃ ᑕᐃᒪ ᐊᑐᓕᕐᓂᖅᐸᑦ ᐳᔫᖃᑦᑕᕈᓐᓃᕋᔭᕐᒪᑦ. ᑭᓯᐊᓂ ᓇᓗᓇᙱᑦᑐᖅ, ᑭᓱᑐᐃᓐᓇᖅ ᓴᓇᙳᐊᖅᖢᓂᓘᓐᓃᑦ ᐳᔪᐊᓗᒃ ᐲᓲᖑᒻᒪᑦ, ᑕᐃᒪᓐᓇᑐᐃᓐᓇᖅ ᐅᔭᖅᑲᐃᑦ ᑕᒪᒃᑯᐊ ᑕᐃᒪᓐᓇᐃᒻᒪᑕ ᐳᔫᕐᓗᑎᒃ ᑭᓯᐊᓂ. ᐄ. ᑕᐃᒪᓐᓇᐃᒻᒪᑕ. ᑭᓯᐊᓂ ᑕᒪᓐᓇ ᐄ, ᐱᒻᒪᕆᐅᖕᒪᑦ ᐃᓄᖕᓄᑦ, ᐅᕙᓐᓄᓪᓗ, ᐊᒻᒪ ᑕᒪᓐᓇ ᑲᒪᒋᓇᓱᑦᑎᐊᖅᑕᕗᑦ. ᖃᓄᑎᒋ ᐊᕐᕌᒍᑦ ᐱᖓᓲᓚᐅᖅᑐᒥ ᑲᑎᒪᔪᓂᒃ ᓴᖅᑭᔮᖅᑎᑦᑎᑲᐅᑎᒋᓚᐅᖅᓯᒪᓪᓗᑕ ᒥᑦᑎᒪᑕᓕᖕᒥ ᐃᖃᓗᖕᓂᓪᓗ. ᑕᐃᒪ ᒪᑐᐊᖅᓯᒪᖁᔭᐅᓚᐅᕐᒪᑦ ᑕᐃᒃᑯᐊ ᓄᓇᒃᑰᕈᑎᑯᑖᑦ, ᐊᒻᒪ ᑲᑎᒪᔭᖅᑐᖃᑕᐅᖕᒥᒐᑦᑕ ᓇᓗᓇᕈᓐᓃᓚᐅᖅᖢᓂ ᑭᓯᐊᓂᒎᖅ phase 2 ᐊᖏᖅᑕᐅᒃᐸᑦ ᒪᑐᔭᐅᔪᓐᓇᕋᔭᕐᒪᑕ ᑕᐃᒪᐃᑉᐹ. ᑭᓱᒎᖅ ᒪᑐᔭᐅᔪᓐᓇᖅ? ᑖᒃᑯᐊ ᓄᓇᒃᑰᕈᑎᑯᑕ ᐅᓯᖃᑦᑕᖅᑐᑦ ᓴᕕᕋᔭᒃᓴᒥᒃ. ᒪ ᓇᑭᒃᑭᐊᖅ ᑖᓐᓇ ᑐᓴᖅᑕᕕᓂᕋᓗᐊᕋ ᑭᓯᐊᓂ ᑕᐃᒪᓕᓛᒃ ᓄᓇᓯᐅᑎ ᑖᒃᑯᐊ ᑕᐃᒪᓐᓇ ᒪᑐᖁᔭᐅᖃᑦᑕᓚᐅᕐᒪᑕ, ᐅᕙᒍᓪᓕ ᐅᖃᐃᓐᓇᕋᑦᑕ ᐊᒃᓴᓗᐊᖔᖏᓐᓂᓐᓇ ᐳᔫᖅᑐᖅ. ᑕᕝᕙᙵᐅᙱᑦᑐᖅ. ᑭᓯᐊᓂ ᑖᓐᓇ ᒪᑐᒃᓴᖏᓐᓂᒃ ᑕᐃᒪ ᐋᖅᑭᒃᓯᓯᒪᔪᖅ ᑯᒃᓴᐅᔪᒫᖅ. ᐊᒃᓴᓗᐊᖔ ᐳᔫᖅᐹᖅ ᐊᖅᑯᑎ ᐊᐅᐸᓗᐊᕐᓂᑯᒧᑦ? ᐋᒃᑲ, ᒪᓐᓇᓕ ᐊᖅᑯᑎ ᑕᒪᓐᓇ ᐅᔭᕋᑐᐃᓐᓇᕐᓂᒃ ᑕᒪᓐᓇ ᓴᓇᓯᒪᖕᒪᑦ, ᓴᕕᕋᔭᒃᓴᐅᙱᑦᑐᒥᒃ. ᑕᒪᓐᓇ ᐊᒃᓴᓗᐊᓄᑦ, ᐄ, ᐊᒃᓴᓗᐊᖅ ᓲᕐᓗ ᑕᕝᕙᙵᑦ. ᐃᒻᒪᖄ ᓇᓗᓇᙱᓚᖅ ᑕᒪᓐᓇ, ᑕᑉᐸᙵᑦ ᓴᕕᕋᔭᒃᓴᐃᓐᓇᕈᔪᐊᓘᒻᒪᑦ ᐊᓂᑐᐃᓐᓇᖅ. ᑕᐃᒪᓐᓇᐃᒻᒪᑦ ᑕᕝᕙ ᐊᒃᓴᓗᐊᓄᑦ ᐳᔪᐊᓗᒃ ᑕᒪᓐᓇ ᐱᒋᐊᖃᑦᑕᖅᑐᖅ. ᐃᒻᒪᖄ ᑕᒪᓐᓇ ᐊᐅᐸᔪᕈᔪᒃᑐᕐᓗᑭᐊᖅ ᖃᓄᑭᐊᖅ. ᑭᓯᐊᓂ ᑕᑉᐹᓃᓯᒪᖕᒥᒐᒪ ᐊᖅᑯᑖ ᑕᑯᓯᒪᓪᓗᒍ ᐊᐅᔭᐅᓵᖅᑐᖅ ᒫᓂ. Helicopter-ᑯᑦ ᑕᐅᒍᓐᓇ ᐊᖅᑯᑎᖓ ᑕᐅᑐᒃᖢᑎᒍ ᕿᒥᕐᕈᐊᖅᖢᑎᒍ ᓄᓇᓯᐅᑏᑕᐅᒃᑲ. ᐃᒪᓐᓇ ᐳᔫᖅᑐᐊᓗᖕᓂᒃ ᑕᑯᓚᐅᙱᓚᖓᓕ. ᑕᐅᓅᓈᕋᓗᐊᕋᒪ. ᑕᐃᒃᑯᐊ ᒥᑦᑎᒪᑕᓕᖕᒥ ᑕᑯᓪᓚᑦᑖᕐᓗᒋᑦ ᐊᑲᐅᓂᖅᓴᐅᖕᒪᑕ. ᒥᑦᑎᒪᑕᓕᖕᒥ ᐊᖑᓇᓱᒃᑎᑦ ᐊᔾᔨᓕᐅᖅᓯᖃᑦᑕᓚᐅᕐᒪᑕ. ᓇᑦᑎᐅᑉ ᐃᓂᖓ ᑕᒪᓐᓇ ᐊᐅᐸᖅᑐᕉᖅ, ᐊᒻᒪᓗ ᐅᑲᓖᑦ, ᑎᕆᒐᓐᓂᐊᑦ ᐊᐅᐸᔪᒃᑐᖃᖅᑐᑦ. ᖃᓄᖅ ᓇᑭᙶᖅᐸᓕᑭᐊᖅ? ᓇᓗᓇᙱᓚᖅ ᑕᐃᑲᙶᖅᑐᖅ, ᐊᓯᐊᓂᙶᙱᒻᒪᑦ ᓇᓗᓇᙱᑦᑐᖅ. ᑕᒪᓐᓇ ᐃᑉᐱᒋᑦᑎᐊᖅᑕᕗᑦ ᓲᖃᐃᒻᒪ. ᑕᐃᒪᐃᓛᒃ ᑕᒪᓐᓇ ᑖᒃᑯᐊ ᐳᔪᓕᕆᔨ ᑖᒃᑯᐊ ᑕᐃᒪ ᐅᑕᖅᑭᓪᓚᑦᑖᖅᑕᕗᑦ ᖃᓄᐃᓕᐅᖁᔨᖕᒪᖔᑕ, ᒥᑦᑎᒪᑕᓕᖕᒥᙶᖅᑐᑦ, ᐃᒡᓗᓕᖕᒥᙶᖅᑐᑦ, ᑲᖏᖅᑐᒑᐱᒃ ᐃᒃᐱᐊᒃᑯᑦ. ᑖᒃᑯᓇᙶᖅᑐᑦ ᑕᕝᕙ ᑲᑎᒪᔨᕋᓛᒃ ᖃᓄᖅᑑᕈᑎᒃᓴᒥᒃ ᐅᑕᖅᑭᕝᕕᒋᑐᐃᓐᓇᖅᑕᕗᑦ ᓇᐅᒃᑯᒃᑲᓐᓂᖅ ᐱᓕᕆᒋᐊᖃᖅᐱᑕ ᐃᒪᓐᓇᐃᓕᐅᖅᑐᓂᒃ ᑕᐃᒪ ᐅᑕᖅᑭᙶᕋᑦᑕ? ᐄ. ᑭᓱᐃᑦ ᖃᐅᔨᓴᖅᑕᐅᓯᒪᓕᖅᐸ ᓂᕐᔪᑎᑦ ᑑᒑᓕᐅᐸᓯᖏᑦ? ᐊᕐᕌᒍᑕᒫᑦ ᑕᐃᒪᙵᑦ ᖃᐅᔨᓴᖅᑐᐃᑦ, ᖃᐅᔨᓴᖅᑎᖃᐅᕋᑦᑕ ᐃᓄᐃᓐᓇᐅᓪᓗᑎᒡᓗ ᑖᒃᑯᐊ ᖃᐅᔨᓴᖅᑏᑦ, ᒫᓂ ᐳᖅᑐᔪᒦᑎᑉᐸᒃᖢᑎᒍᑦ, ᕿᓚᓗᒃᑲᓐᓂᒃ ᓈᓴᐃᔪᐃᑦ ᓇᐅᒃᑰᓕᕐᒪᖔᑕ, ᐅᒥᐊᕐᔪᐊᑦ ᓇᐅᒃᑰᓕᕐᒪᖔᑕᓗ ᕿᒥᕐᕈᐊᖅᑏᑦ, ᕿᓚᓗᒃᑲᑦ ᓇᐅᒃᑰᓕᕐᒪᖔᑕᓗ, ᐊᒻᒪᓗ ᒪᒃᑯᐊ ᐃᖃᓗᐃᑦ ᖃᐅᔨᓴᖅᑕᐅᖏᓐᓇᖅᑐᑦ ᐊᕐᕌᒍᑕᒫᑦ, ᐃᖃᓗᓕᐊᓘᖕᒪᑦ ᑕᑉᐸᙵᑦᑕᐅᖅ ᖁᕐᓗᖅᑑᖅ ᓲᕐᓗ ᑕᑉᐸᙵᑦ, ᐃᖃᓗᓕᕆᔨᖃᐅᖅᖢᑕ, ᒪᒃᑯᐊᓗ ᓇᑦᑏᓪᓗ ᐊᓯᖏᓪᓗ ᐳᐃᔩᑦ, ᐊᒻᒪ ᑕᒪᒃᑯᐊ ᐃᓄᖕᓂᒃ ᖃᐅᔨᓴᖅᑎᖃᐅᑦᑎᐊᖅᑐᒍᑦ ᐃᓄᐃᓐᓇᐅᓪᓗᑎᒡᓗ. ᐊᒻᒪᓗ ᑕᒪᓐᓇ ᓄᓇ ᐊᒻᒪ ᑕᒪᔾᔭ ᖃᐅᔨᓴᖅᑕᐅᖃᑦᑕᖅᑐᖅ ᑐᒃᑐᐃᑦ ᓇᐅᒃᑰᓕᕋᓗᐊᕐᒪᖔᑕ, ᖃᒃᑯᐃᒻᒪᖔᑕᓗ ᑕᐱᔭᐅᔪᑦ ᑕᒪᔾᔭᐅᖃᑦᑕᖅᑐᖅ. ᐊᕐᕌᒍᑕᒫᑦ, ᐊᒻᒪ ᑖᒃᑯᐊ ᐅᓂᒃᑳᓕᐅᖅᓯᒪᔪᐃᑦ ᖃᐅᔨᓴᕈᑏᑦ, ᑖᒃᑯᓄᖓ ᓄᓇᕗᑦ ᐊᕙᑎᓕᕆᔨᒃᑯᓐᓄᑦ ᐊᕐᕌᒍᑕᒫᑦ ᑐᓃᓐᓇᕆᐊᖃᕋᑦᑎᒍᑦ, ᑐᓂᓰᓐᓇᖅᐳᒍᑦ ᐊᕐᕌᒍᑕᒫᑦ ᖃᐅᔨᓴᕈᑎᓂᒃ, ᐊᒻᒪ ᓄᓇᓕᖕᓄᑦ ᐊᑐᐃᓐᓇᐅᑦᑎᐊᕆᓪᓗᑎᒃ ᓱᓇᐅᒻᒪᖔᑕ ᑖᒃᑯᐊ ᖃᐅᔨᓴᕈᑎᒋᓴᒃᑯᑦ. ᐊᕐᕌᒍᑕᒫᖑᓂᕋᕋᖕᓂ ᐊᕐᕌᒍᓕᒫᖅ ᐅᕝᕙᓗ ᐅᕝᕙ ᐱᓇᓱᐊᕈᓯᒪᕐᕉᒃ ᐱᖓᓱᑦ. ᐊᕐᕌᒍᓕᒫᒧᑦ ᑖᓐᓇ ᑲᔪᓯᖃᑦᑕᖅᑐᖅ. ᐊᐅᔭᖅ, ᐅᐱᕐᖔᖅ, ᐅᐱᕐᖓᒃᓵᖅ, ᐅᑭᐅᖅ. ᐃᒪᓐᓇ. ᑕᐃᒪᙵᓕᒫᖅ ᖃᐅᔨᓴᖅᑎᖃᐃᓐᓇᖅᑐᒍᑦ monitors-ᖑᓂᕋᖅᑕᐅᔪᖅ, ᖃᐅᔨᓴᖅᑎᓪᓚᕇᑦ ᐃᓅᓪᓗᑎᒡᓗ, ᐃᓄᐃᓐᓇᕐᓂᒃ ᖃᐅᔨᓴᖅᑎᖃᕋᑦᑕᖅᑐᒍᑦ. ᑭᖑᓪᓕᖅᐹᒥ ᑲᑎᒪᒐᑦᑕ ᐃᓐᓇᕐᒧᑦ ᑕᐃᓐᓇ ᑐᓴᓗᐊᓚᐅᕋᒃᑯ ᐊᑏ ᖃᐅᔨᓴᖅᑎᐅᖃᑕᐅᕗᖓ ᐊᐱᕆᔭᐅᓚᐅᕐᓚᖓ. ᓇᖕᒥᓂᖅ ᓄᓇᒋᒐᒃᑯ ᐊᐱᕆᔭᐅᓚᐅᕐᓚᖓ ᖃᔅᓯᓂᒃ ᑐᒃᑐᖅᑕᖃᕐᒪᖔᑦ. ᖃᔅᓰᑦ ᐃᖃᓗᐃᑦ ᐅᓄᕈᓐᓃᖅᐹᓪᓕᖅᑎᒋᔪᑦ. ᑐᓂᓂᐊᖅᐸᔅᓯ ᐊᕐᕌᒍᒐᓴᖕᓂᒃ ᑎᑎᕋᖅᓯᒪᔪᖓ. ᑖᓐᓇ ᑐᓴᓚᐅᖅᐱᐅᒃ? ᐋᒃᑲᑦᑎᐊᖅ. ᐃᖅᑲᐅᒪᙱᑕᕋ ᑖᓐᓇ ᑐᓴᓚᐅᕐᓂᕐᓂᒃ. ᑭᓯᐊᓂ ᐅᖃᖅᑲᐅᑎᓪᓗᖓ ᖃᐅᔨᓴᖅᑎᖃᐅᑦᑎᐊᕋᑦᑕ ᐃᓄᐃᓐᓇᐅᓪᓗᑎᒡᓗ. ᑕᒪᓐᓇ ᐱᐅᒋᑦᑎᐊᖅᑐᒍᑦ ᐃᓄᐃᓐᓇᕐᓂᒃ ᖃᐅᔨᓴᖅᑎᖃᕈᒪᒐᑦᑕ, ᓲᖃᐃᒻᒪ ᖃᐅᔨᒪᖕᒪᑕ ᓂᕐᔪᑎᒥᓂᒃ, ᓄᓇᒥᓂᒃ, ᑕᐃᒪᓐᓇ ᑕᕝᕙ ᒫᓐᓇᒧᑦ ᑎᑭᓪᓗᒍ ᑕᐃᒪᓐᓇᐃᓕᐅᖅᐳᒍᑦ. ᓱᓕ ᑕᐅᕗᖓ ᑕᒪᓐᓇ ᑲᔪᓯᑦᑎᐊᖏᓐᓇᕐᓂᐊᖅᐸᑦ ᑕᐃᒪᓐᓇᐃᓕᐅᖏᓐᓇᕐᓂᐊᕐᒥᔪᖅ. ᖁᔭᓐᓇᒦᒃ ᐅᖃᕈᒪᔭᖃᕈᕕᑦ ᐱᕕᖃᖅᐳᑎᑦ. ᐄ, ᐃᓛᒃ, ᑖᒃᑯᐊ ᑐᓴᐅᒪᐃᓐᓇᖅᑕᕗᑦ ᑕᒪᕐᒥᓕᒫᖅ ᐃᓱᒫᓘᑎᒋᔭᐅᖃᑦᑕᖅᑐᑦ ᐊᓂᖅᑕᓗ ᑕᐃᑲᓃᓕᓚᐅᖅᐳᖓ ᑐᑭᓯᐅᒪᑦᑎᐊᖃᑦᑕᓚᐅᕋᒃᑭᑦ. ᐅᔾᔨᕆᓚᐅᕋᒪ ᑕᐃᑲᓃᙱᑎᓪᓗᖓ. ᐃᒻᒪᖄ ᖃᓪᓗᓇᐅᔭᑐᐃᓐᓇᖅᑎᓪᓗᒋᑦ ᑖᒃᑯᐊ ᓯᕗᓕᖅᑎᐅᔪᑦ Baffinland-ᒥᙶᖅᑐᑦ. ᐃᓚᖓᒍᑦ ᑐᑭᓯᐅᒪᓂᕐᒥᒃ ᐱᓗᐊᖅᐸᓚᐅᙱᓐᓂᕐᒪᑕ. ᐅᕙᖓᓕ ᑕᕝᕙ ᑕᐃᑲᓃᓕᕋᒪ ᐊᓂᖅᑕᓗ ᑐᑭᓯᑦᑎᐊᖃᑦᑕᕋᒪ ᐅᖃᓪᓚᖕᓂᖏᓐᓂᒃ. ᑕᒪᓐᓇᓗ ᐃᒃᐱᒋᑦᑎᐊᖅᖢᒍ ᓲᖃᐃᒻᒪ ᐃᓅᒐᒪ. ᑕᒡᕘᓇ ᑕᕝᕙ ᖁᕕᐊᓱᒃᑐᖓ ᑕᐃᑲᓃᓐᓇᒪ Baffinland-ᑯᓐᓂ. ᐃᓐᓇ ᐅᒥᐊᕐᔪᐊᖅᓯ. ᐄ, ᐃᓛ ᐊᑐᖃᑦᑕᖅᑕᕗᑦ, ᐊᑐᖃᑦᑕᓚᐅᖅᑕᕗᑦ. ᑭᓯᐊᓂ ᐊᕐᕌᒍᒋᔭᑦᑎᓐᓂ ᑕᒫᓂ ᐊᑐᕈᓐᓃᖅᑕᕗᑦ ᓯᑯᓯᐅᖁᔭᐅᖃᑦᑕᕈᓐᓃᓚᐅᕐᒥᖕᒪᑕ ᒥᑦᑎᒪᑕᓕᖕᒥᐅᑦ ᑎᑭᓕᕌᖓᑕ ᓯᑯᓯᐅᖃᑦᑕᖁᔭᐅᙱᓪᓗᑕ. ᐊᑐᖅᐸᓚᐅᖅᑑᒐᓗᐊᖅ ᓯᑯᓯᐅᕐᓂᕐᒧᑦ ᒫᓐᓇ ᐊᑐᕈᓐᓃᕐᒪᑦ. ᐃᒻᒪᖄ ᐃᒃᐱᑭᑦᑐᕐᔪᐊᕐᒥ ᑕᒫᓃᐸᓗᒃᑐᒃᓴᐅᓕᖅᑐᖅ ᑖᓐᓇ ᐅᒥᐊᕐᔪᐊᖅ. ᖁᔭᓐᓇᒦᖑᔪᑎᑦ. ᐄ, ᖁᔭᓐᓇᒦᒃᑕᐅᖅ. ᐄ. Yeah, okay. ᑕᕝᕙ Paul ᐊᕈᓛᖅ ᖁᐊᓴᖅ. Baffinland-ᑯᓐᓄᑦ ᐃᖅᑲᓇᐃᔭᖅᑎᐅᔪᖅ ᑭᒡᒐᖅᑐᐃᓯᒻᒪᑦ. ᐃᒫ, yeah. ᖁᔭᓐᓇᒦᒃ. ᖁᔭᓐᓇᒦᒃ, Lucy. ᑕᕝᕙ ᑖᓐᓇ ᑐᓄᖓᓃᑦᑐᖅ ᐊᔾᔨᓕᐅᕈᑎᐅᒃ ᖃᐃᖁᓇᐃᕋᒃᑯ ᓕᐊ ᐊᖑᑎᒻᒪᕆᒃ. ᑖᓐᓇ ᐊᐱᖅᓱᕈᓐᓇᕐᒪᖔᑦ ᐊᐱᕆᖅᑲᐅᙱᒐᒃᑯ ᐊᖏᕐᒪᑦ ᓴᖅᑭᓐᓂᐊᖅᑐᖅ. ᐃᑲᔪᖅᑐᐃᓂᕋᖅᓯᒪᖕᒪᑦ, ᖃᓄᐃᒻᒪ ᐃᑲᔪᖅᑐᐃᒻᒪᖔᑦ ᐊᐱᖅᓱᕐᓂᐊᖅᖢᒍ. Hi, Leah. Hi. ᑖᓐᓇ ᑎᑎᕋᖅᓯᒪᔭᐃᑦ ᖃᓄᐃᓕᖓᕙ? Support Land Guardians, 100%. ᖃᓄᕐᓕ ᐱᔾᔪᑎᖃᖅᖢᑎᒃ ᐃᑲᔪᖅᑐᐃᕕᑦ? ᐊᖑᓇᓱᒃᑎᐅᓪᓗᑕᑦᑕᐅᖅ ᑕᒫᓂ, ᐊᖑᓇᓱᒃᑎᐅᓪᓗᑕᑦᑕᐅᖅ ᑕᒫᓂ ᑕᑯᓯᒪᖕᒥᒐᑦᑎᒍ, ᖃᓄᐃᓐᓂᖓ ᐊᓴᖅᑲᕐᓂᖓ. ᔮ, ᐃᑲᔪᖅᑐᖅᐸᒃᑲ ᑕᒃᐱᒃᑯᐊ ᖃᓄᐃᓐᓂᕐᓴᓂᒃ. ᐊᕈᓛᒃ ᑭᐅᒃᑲᑕᓵᖅᑕᖏᑦ ᑐᓵᓵᕋᓕᒋᑦ ᖃᓄᕐᓕ ᐃᓱᒪᒋᕕᐅᒃ? ᐅᖅᐱᕆᓗᐊᓵᙱᑦᑕᕋ, ᓂᕐᔪᑎᑦ ᑖᒃᑯᐊ ᑕᑯᓯᒪᔭᒃᑯᑦ ᑕᐃᒪᓐᓇᐅᙱᓐᓂᖅᓴᐅᓚᐅᕋᓗᐊᕐᒪᑕ ᐊᐅᐸᖅᑐᒥᓪᓗ ᓄᓇᖅᑕᖃᙱᓐᓂᖅᓴᐅᓗ. ᐃᓛ ᓇᓗᓇᙱᒻᒪᑦ ᑲᔪᖅᑐᖅ. ᐄ. ᔮ. ᑭᓯᐊᓂ ᐊᐅᐸᖅᑐᖅ. ᐊᒻᒪ ᑲᔪᖅᑐᖅ ᓇᓗᓇᙱᒻᒪᑕ ᑕᖅᓴᖅᑕᒃᑲᓗ. ᐊᐅᐸᖅᑐᖅᑕᖃᕐᓂᖅᓴᐅᓪᓚᓚᐅᕐᒪᑦ ᑕᖃᖅᑎᓪᓗᒍ ᐊᒻᒪ ᐊᒡᓗᐃᑦ ᑭᒡᓕᖏᑦ ᑕᒃᐸᒃᑯᐊ ᑕᑯᓪᓗᒋᑦ ᐃᓯᕐᓂᓇᖃᑦᑕᓚᐅᖅᑐᑦ. ᖁᓚᖏᖅᓯᔪᒻᒪᐅᓪᓗᓂ ᑖᒃᑯᐊ ᑕᑯᓪᓗᒋᑦ ᐊᐃᑕ ᑕᑯᓯᒪᖅᑐᑦ. ᐋᓐᓂᕐᓇᖅᑐᑦ. ᐊᕐᓇᐅᒐᓗᐊᖅ. ᓲᖃᐃᒻᒪᑦᑕᐅᖅ. ᔮ. ᑕᐃᒃᑯᐊᓕ ᐃᖅᑲᖅᑐᐃᕕᖕᒦᑎᑕᐅᔪᐃᑦ ᖃᓄᖅ ᐅᖃᐅᑎᔪᒪᓇᔭᖅᐱᒋᑦ? ᓴᙱᒋᑦᑎ, ᓴᙱᔫᒋᑦᑎ. ᐅᖅᐱᕆᔭᕗᑦ, ᐅᖅᐱᕆᔭᓯ, keep your feet down. ᖁᔭᓐᓇᒦᖓᐃ ᓂᖏᒃ. ᔮ. ᐅᖃᕈᒪᔭᖃᕈᕕᑦ ᐱᕕᖃᖅᑐᑎᑦ. Shame on you, Baffinland, for charging the Land Guardians. Shame on you, Baffinland. ᖁᔭᓐᓇᒦᒃ. ᔮ. ᑖᓐᓇᑦᑕᐅᖅ ᐊᐱᖅᓱᕐᓂᐊᕐᒥᔭᕋ ᐱᙳᐊᖅᑎᐅᖃᑦᑕᕐᒥᔪᖅ Benjamin Kunuk. ᐊᖑᓇᓱᒃᐸᒃᖢᓂᓗ ᓄᓇᒋᓚᐅᕐᒪᔾᔪᒃ ᑕᑉᐸᓐᓇ ᐊᐱᖅᓱᕈᓐᓇᓵᕋᒃᑯ. Hi, Benjamin. Hi, Lucy. ᖁᔭᓐᓇᒦᒃ ᑕᕝᕙᓃᖃᑎᒋᔪᓐᓇᕋᕕᙵ. ᐄᑦᑎᐊᖅ, ᖁᔭᓐᓇᒦᒃ ᑕᑯᔪᓐᓇᕐᒥᒐᕕᙵᑦᑕᐅᖅ. ᑕᑉᐹᓂ ᓄᓇᖃᖅᐸᓚᐅᖅᑎᓪᓗᑎᑦ ᖃᓄᕐᓕ ᑕᒪᓐᓇ ᐃᓱᒪᒋᕕᐅᒃ Baffinland-ᑯᑦ ᐃᖅᑲᖅᑐᒐᒃᓴᙳᖅᑎᑦᑎᓯᒪᓂᖏᓐᓂᒃ ᐃᓄᖕᓂᒃ? ᑕᕝᕙᓂ ᓯᐅᕋᕐᔪᖕᒥ ᐱᕈᖅᓯᒪᓪᓗᖓ ᑭᖑᓪᓕᖅᐹᖑᖃᑕᐅᐸᓗᒃᖢᖓ ᑕᒪᐅᖓ ᓄᓇᓕᖕᓄᑦ ᓅᖃᑕᐅᓯᒪᓪᓗᖓ. ᑖᒻᓇ ᐃᖅᑲᖅᑐᒐᒃᓴᙳᖅᑎᑕᐅᓂᖅ ᓈᒻᒪᒋᙱᑦᑕᕐᔪᐊᕌᓗᒋᔭᕋᐅᒐᓗᐊᖅ ᐃᓄᖕᓄᑦ. ᑕᐅᕙᓂ ᐊᖑᓇᓱᖃᑦᑕᓚᐅᖅᓯᒪᓪᓗᖓ. ᓂᕐᔪᑎᓇᒥ ᐅᐱᕐᖔᒃᑯᑦ ᐊᐅᔭᒃᑯᑦ ᓇᒧᑦ ᓅᖃᑦᑕᕆᐊᖃᓚᐅᕐᓂᑦᑎᓐᓄᑦ ᐊᖑᓇᓱᒋᐊᖅᖢᑕ. ᓂᕿ ᐆᒪᔾᔪᑎᒌᖃᑦᑕᕐᒥᒐᑦᑎᒍ ᒫᓐᓇᒧᑦ ᑎᑭᓪᓗᓂ ᓱᓕ. ᑕᒪᓐᓇ ᐃᖅᑲᖅᑐᖃᓴᙳᖅᑕᐅᑎᑕᖓ ᐱᐅᒋᓗᐊᕌᓗᖏᒻᒥᔭᕋᑦᑕᐅᖅ. ᓄᓗᔮᒃᑯᑦ ᐅᔭᕋᖕᓂᐊᖅᑎᖏᑦ ᐃᑲᔪᖅᑎᖅᐱᒋᓪᓕ? ᐃᑲᔪᖅᑐᕐᓗᒋᑦ ᐱᙱᑕᒃᑲ, ᐃᓛ ᐃᑲᔪᖅᑐᐃᙱᑦᑐᖓ, ᐃᓅᖃᑎᒃᑲ ᐃᑲᔪᖅᑐᖔᕋᓗᐊᖅᑕᒃᑲ ᐊᖑᓇᓱᖃᑦᑕᕐᒪᑕ, ᐊᖑᓇᓱᖃᑎᒋᖃᑦᑕᖅᑕᒃᑲ ᓇᒥ ᓅᓯᒪᓪᓗᓂ ᐊᖑᓇᓱᒃᑐᓂᒃ ᐹᖅᓯᓐᓇᖃᑦᑕᕐᒪᑦ ᐃᓅᖃᑎᑦᑎᓐᓂ. ᐄ. ᐅᖃᕈᒪᔭᖃᕈᕕᑦ ᐱᕕᖃᖅᐳᑎᑦ. ᕼᐊᐃ ᓄᓇᓕᒡᔪᐊᕐᒥᐅᑦ, ᐊᒃᐸᔅᓯ. ᐅᖃᐅᓯᒃᓴᖃᓗᐊᙱᑦᑐᖓ. ᐃᓛ ᑖᓐᓇ ᐅᖃᕈᒪᓗᐊᔪᖅᑎᑦᑎᒋᓵᖅᑕᕋ ᓄᓇᐃᖅᑕᐅᕈᔪᓕᕐᓂᑦᑎᓐᓂ ᑕᒪᓐᓇ ᑕᐅᑐᓗᐊᕕᒃᑕᕋ, ᑕᐅᑐᓗᐊᕕᖃᑕᐅᔭᕋ. ᓈᓚᒃᑕᐅᖅᑰᔨᖃᑦᑕᖅᐱᑦ, ᐅᕝᕙᓗ ᐃᓅᖃᑎᑎᑦ ᓈᓚᒃᑕᐅᖅᑰᔨᖃᑦᑕᕆᕕᒋᑦ? ᐃᓚᖏᑦ ᓈᓚᑦᑎᐊᖅᖢᑎᒃ ᑐᓴᕈᒪᑦᑎᐊᖅᑐᑦ ᐃᑲᔪᖅᑎᑦᑎᐊᖅᖢᑎᒃ ᐃᓚᖏᑦ ᑐᓴᕈᒪᙱᑦᑐᑦ ᓇᓗᓇᙱᑦᑎᐊᖃᑦᑕᕐᒪᑕ. ᐅᖃᖃᑦᑕᓕᕐᒪᑕ, it's 2022 now. ᓄᑖᙳᓕᖅᑐᖅ ᐃᒪᓐᓇ ᓂᓪᓕᕋᓱᖃᑦᑕᕐᒪᑦ ᐱᖅᑯᓯᑐᖃᖅᐳᑦ ᓱᓕ ᐊᑐᕋᓗᐊᖅᖢᑎᒃ. ᑖᓐᓇ ᑕᕝᕙ ᐅᖃᕈᓐᓇᖅᑕᕋ ᖃᐅᔨᓯᒪᔪᖅᑕᓐᓇ. ᓴᓇᕝᕕᒃᓴᑑᖅᑰᖅᐹ? ᐊᑲᑦᑎᐊ. ᓴᓇᔾᔪᑎᒃᓴᐃᑦ ᑭᓱᑐᐃᓐᓇᐃᑦ ᐊᒥᓱᑦ. ᑕᐅᕙᓐᓇᑐᐊᖓᒥ. ᖃᐅᔨᒪᑦᑎᐊᖅᑐᖓ. ᖁᔭᓐᓇᒦᒡᓗ ᐊᐱᖅᓱᕈᓐᓇᓵᕋᒃᑭᑦ. ᐃᓛᓕ ᖁᔭᓐᓇᒦᒃ. ᐄ. ᖁᔭᓐᓇᒦᒃ. Benjamin Kunuk ᐊᐱᖅᓱᓵᖅᑕᕋ, ᐊᒻᒪ ᑖᓐᓇ ᒪᒃᑯᒃᑑᖃᑎᒋᓚᐅᕐᒥᔭᕋ Edward Tapardjuk ᐊᐱᖅᓱᕐᓂᐊᓕᕐᒥᒐᒃᑯ. ᐊᓈᓇᖓ ᐊᓂᖃᖅᖢᓂ ᐊᕈᓛᕐᒥ. Hi. Hi, Edward Junior. Senior. ᐊᐃ, ᐊᐃ. Edward Senior. ᐃᖅᑲᓇᐃᔭᖃᑎᒋᓚᐅᕋᒃᑯ ᐃᕐᓂ ᑕᒻᒪᓕᕋᓗᐊᖅ. ᐊᐃ, ᐄ. ᒪᒥᐊᓇᖅ. ᐊᐃ. ᖃᓄᕐᓕ ᐃᓱᒪᒋᕕᐅᒃ Baffinland-ᑯᑦ? ᐅᐊᓕ ᐊᑲᐅᒋᙱᑕᓪᓛᓗᒋᑦᑐᒍ. ᒥᒃᑭᒪᑕᓕᖕᒥᒃ ᑐᓴᖃᑦᑕᓕᓚᐅᖅᓯᒪᓪᓗᖓ ᑕᒪᓐᓇ ᐊᐅᒃᐸᖅᑐᐊᓗᖕᒥᓗ ᐳᔪᖅᑐᒥᒃ ᓂᕐᔪᑎᓂᒡᒎᖅ ᐊᑦᑐᐃᖃᑦᑕᓕᓚᐅᕐᓂᖓᓄᑦ ᐱᐅᒋᔪᓐᓃᓚᐅᖅᑕᕋ. ᐊᒻᒪ Baffinland ᐊᑐᖁᔭᖓᓂᒃ ᐃᓄᐃᑦ ᐊᖏᙱᐅᔭᕈᓗᒃᑳᖓᓂᒃ ᑖᒃᑯᐊ ᐃᓄᐃᑦ ᐃᖅᑲᓇᐃᔭᕋᑭᔭᖅᑕᐅᓗᒃ. ᐃᖅᑲᓇᐃᔭᕈᓐᓃᖅᑎᑕᐅᒃᑳᑕᐅᔭᖅ. ᑕᒪᐅᓐᓇ ᐊᑲᐅᒋᙱᑕᓪᓛᓗᒋᑦ. ᐃᖅᑲᓇᐃᔭᕈᒪᒃᑲᐅᒃᑭᖏᑦ ᐱᔭᖅᑕᐅᖅ Baffinland. ᖃᓄᖅ ᐊᖏᖁᔨᔭᖓᓂᒃ ᐊᖏᙱᐅᔭᕈᓗᒃᑳᖓᓂᒃ ᐃᓄᐃᑦ. ᑕᒪᐅᓐᓇ ᐱᙳᐊᕆᔭᖅᑰᔨᒍᑦ. ᐊᑲᐅᒋᙱᑕ. Yeah. ᐊᓱ. Yeah. ᖃᓄᕐᓕ ᑕᐃᒃᑯᐊ ᐃᖅᑲᖅᑐᒐᒃᓴᙳᖅᑎᑕᐅᓯᒪᔪᐃᑦ ᐃᒃᐱᒋᕕᒋᑦ? ᓇᐅᒃ, ᐅᐊ. ᑕᐃᒃᑯᐊ Land Guardians-ᖑᓂᕋᖃᑦᑕᖅᑐᑦ, ᓄᓗᔮᓂ ᓴᐳᓐᓂᐊᖅᑏᑦ. ᐆ, ᑕᐃᒃᑯᐊ ᓯᕐᓈᖅᑕᑖᓗᒋᓪᓗᒋᑦ. ᓱᖃᒪᐃᑕ ᐃᓄᒃᑎᒍᑦ ᑕᒫᓂ ᓄᓇᒥ ᐱᕈᕐᓂᑯᒐᑦᑕ ᐊᑎᐊ ᖃᐅᔨᒪᔭᖃᙱᑦᑐᑕ. ᑖᒃᑯᐊ ᐃᖅᑲᓇᐃᔭᕆᐊᖅᑐᓕᐅᖅᑕᖅᑐᕈᓗᐃᑦ ᐃᓱᒪᖅᓱᓗᐊᒪᔮᕆᓕᓚᐅᖅ. ᐃᓛ ᐃᓱᒪᖅᓱᓗᐊᒪᔮᖅᑐᑦ. ᑖᒃᑯᐊ ᓄᓇᖃᕋᒃᑯᓗᒐᓗᐊᖅ ᓯᐊᓛᕆᔭᐅᒃᑲᑕᓗ. ᐃᓱᒪᖅᓲᑎᒋᔭᐅᓇᓱᓗ ᑕᒪᐅᓐᓇ ᐊᑲᐅᒋᙱᑕᑖᓗᒃ. ᒪᐅᖓᑦᑎᐊᒃᑯᓗ ᐃᓱᒪᒃᑳᖅᑐᐊᖅ ᑕᐃᒪᓐᓇ ᐃᓱᒪᒋᓚᐅᖅᑐᒍᑦ. ᒪᐅᖓᑦᑎᐊᒃᑯᓗ ᐃᓱᒪᒃᑮᓇᖅ. ᑖᒃᑯᐊ ᐃᓄᐃᑦ ᐃᑲᔪᕋᓱᒃᑐᒐ ᓄᖅᑲᖅᑎᑦᑎᓇᓱᒃᑐᒐᓗᐊᖅᑐᓂ ᑕᒪᐅᓐᓇ ᓯᕐᓈᕈᔪᒃᖢᒋᑦ ᐅᐊᖓᐃ ᐃᓱᓕᕈᒃ. ᒪᒥᐊᓇᐅᒐᓗᐊᖅ ᐃᓐᓇ ᓄᓇᒃᑰᕈᑎ ᐃᒥᖅᑕᖅᑐᐊᓘᖕᒪᑦ ᑐᓴᖅᓴᐅᔪᖅ Edward ᓂᐱᑭᓐᓂᖅᐸᑦ ᒪᒥᐊᑉᐸᒋᐊᖅᐳᖓ. ᐅᖃᕈᒪᔭᖃᕈᕕᑦ ᑕᒫᓂ ᐱᕈᕋᕕᑦ ᓲᖃᐃᒻᒪ ᑖᓐᓇ ᐱᕕᖃᖅᐳᑎᑦ. ᐄ, ᑕᐃᑯᖓ ᑐᓗᒑᓘᑉ ᒥᖅᓵᓂᒃᑯᐊ train track-ᑎᐅᓕᒑᒐᓱᒻᒪᑕ. ᑕᐅᕙᓂᓗᓐᓂ camp-ᖃᖅᐸᓵᓕᖅᖢᑎᒃ. ᐊᕐᕌᓂ ᑕᐅᕙᓃᓚᐅᖅᓯᒪᒐᑦᑕ. ᐊᒻᒪ ᐊᑖᑕᒪ ᐃᑦᑐᕆᓚᐅᖅᑕᖓ ᑕᐃᑲᓂ ᐃᓗᕕᖃᖅᖢᓂ. ᑖᓐᓇᒎᖅ, ᑖᓐᓇ ᑲᔪᓯᑎᑕᐅᓂᐊᕐᓗ Steens Bay-ᒥ. ᑖᓐᓇ my father ᐃᑦᑐᖓᑕ ᐃᓗᕕᖓ ᑖᓐᓇᒎᖅ ᐊᖅᑯᓯᐅᖅᑕᐅᑐᐃᓐᓇᖅᑐᖅ ᓴᐅᔭᐅᑐᐃᓐᓇᓕᒑᖓ. ᑕᕝᕘᓇ ᓯᕐᓈᖅᓯᒪᔪᒍᑦ, ᑕᒪᐅᓇ Baffin Land ᐱᐅᒋᔪᓐᓂᓚᐅᖅᑐᖅ. ᔮ, ᐊᒪᐅᕆᓚᐅᖅᑕᒪᒎᖅ ᐃᓗᕕᖓ. ᑕᒪᐅᓇ train track-ᒧᑦ ᐊᖅᑯᑎᒦᑦᑎᐊᕐᓂᕋᖅᑕᐅᖓ. ᑕᐃᓐᓇᓗ ᖄᖓ ᐃᓗᕕᖓ ᐊᖅᑯᓯᐅᖅᑕᐅᕕᐅᑐᐃᓐᓇᓕᖅᑐᖅ. ᑕᒪᐅᓇ ᓂᙵ ᐃᓱᔾᔨᓚᐅᕆᔾᔪᖓ. ᑕᐃᒪᓐᓇ ᐃᑲᔪᖅᑐᖓ ᑕᐃᓐᓇ. ᐊᓱ. ᑐᓴᕆᐅᖅᐸᕋ ᑖᓐᓇ ᑭᖑᕚᕆᔭᐅᓪᓚᑦᑖᖅᑐᒥᒃ ᐅᖃᐅᓯᐅᖕᒪᑦ ᓇᖏᒥᓂᖅ ᐃᓕᖕᓂᙶᖅᖢᓂ. ᖁᔭᓐᓇᒦᒃ. ᐃᓛ, ᐃᓱᓗ, ᖁᔭᓐᓇᒦᒃ. ᐄ. ᑕᕝᕙ ᑖᓐᓇ Edward ᑕᐹᕐᔪᒃ, ᑖᒃᑯᐊ ᖁᔭᒋᔪᒪᕙᒃᑲ ᐊᐱᖅᓱᕈᓐᓇᓵᖅᑲᒃᑲ. ᑖᓐᓇᓗ ᐋᕈᓛᖅ ᖁᔭᓐᓇᒦᒃ, ᑕᕝᕙᓃᖃᑕᐅᔪᓐᓇᓵᕋᕕᑦ. ᑐᙵᓱᒋᑦ. Edward ᑕᐹᕐᔪᒃ, Benjamin ᑯᓄᒃ, ᓕᐊ ᐊᖑᑎᒻᒪᕆᒃ, ᐊᒻᒪᓗ ᐋᕈᓛᖅ ᖁᐊᓴ, Lucy ᑐᓗᒑᕐᔫᕗᖓ ᐃᒡᓗᓕᖕᒥ. ᑕᕝᕙᐅᕗᓯ. Bye.